ꓢꓲ ꓒ ꓠꓯꓸ ꓗꓪ ꓠꓲꓹ ꓠꓵ ꓟ ꓬꓲꓼ ꓤ ꓠꓬꓲ ꓤ ꓐꓴ꓾ ꓠꓬꓲ ꓠꓬꓲ ꓟ ꓢꓳ ꓫꓬꓹ ꓕꓳ ꓶ ꓗꓪ ꓐꓰ ꓣꓳ ꓦ ꓢꓯꓼ ꓪ ꓣꓳ ꓓꓴ ꓬꓰ ꓡꓯ꓿ ꓠꓬꓲ ꓠꓬꓲ ꓟ ꓢꓳ ꓫꓬꓹ ꓕꓳ ꓶ ꓠꓬ ꓟ-ꓘꓴ ꓕꓳ ꓶ 5 ꓕꓴ 21 ꓞꓲ ꓗꓪ ꓐꓰ 43 ꓞꓲ ꓗꓪ ꓞꓲ ꓥ ꓡꓳ꓿ ꓢꓳ ꓫꓬꓹ ꓕꓳ ꓶ ꓗꓪ 12 ꓘꓳꓼ ꓫꓵꓽ ꓜꓲ ꓓꓳ ꓠ ꓙꓳ ꓢꓴ ꓤ ꓟꓶ ꓤ ꓠꓬ ꓮꓽ ꓟꓬꓹ ꓘꓳꓼ ꓞꓲ ꓠꓻ ꓫꓸ ꓗꓷ ꓟꓲ ꓒꓴ ꓖꓴ ꓢꓲ ꓡ ꓞꓳ ꓪꓴꓽ ꓧꓶˍ ꓟ ꓚꓳ ꓗꓳꓸ ꓙꓬ ꓠꓬ ꓬꓲ ꓠꓻ ꓟꓽ ꓓ ꓡꓰ ꓫꓬꓻ ꓓ ꓡꓰˍ ꓟ ꓠꓯ ꓞꓲꓼ ꓥ ꓟꓲ ꓟꓽ ꓙꓳ ꓟ ꓠꓬ ꓠꓲꓹ ꓟ ꓙ ꓡꓰ ꓓꓴ ꓕꓲ ꓫꓵꓽ ꓥꓳ꓿ ꓢꓲ ꓒꓽ ꓬꓰ-ꓢꓴ ꓬꓲ ꓓꓵꓽ ꓙꓽ ꓟꓶ ꓓꓴ ꓬꓰˍ ꓟ ꓔꓯ ꓑ ꓙꓽ ꓡꓰ ꓢꓲ ꓙꓵꓻ ꓡ ꓕꓯ ꓢꓲ ꓒꓽ ꓬꓲ ꓠꓻ ꓫꓸ ꓖꓶˍ ꓟ ꓣꓱꓽ ꓛꓰ ꓔꓯ ꓥꓳ ꓡꓳꓸ ꓢꓲ ꓬꓲ ꓠꓬ ꓡꓳ ꓠꓬ ꓔꓬ ꓗꓷꓳ꓿ ꓢꓲ ꓒꓽ ꓔꓬ ꓗꓪ ꓠꓻ ꓫꓸ ꓪ ꓡꓰ ꓠꓹ ꓟ ꓦꓴ ꓠꓬꓹ ꓗꓷꓳ꓿ ꓠꓻ ꓢꓴ ꓮꓽ ꓟꓬꓹ ꓠꓬ ꓬꓰ-ꓢꓴ ꓔꓯ ꓕꓲ ꓪ ꓡꓰ ꓠꓹ ꓟ ꓑꓵꓺ ꓔꓬ ꓗꓪ ꓕꓯ ꓤ ꓟꓶ ꓤ ꓕꓲ ꓕꓲ ꓣꓳ ꓐꓱ ꓶ ꓞꓳ ꓜꓴꓻ ꓕꓽ ꓟ ꓔꓯ ꓗꓳꓸ ꓙꓰ ꓢꓲ ꓬꓰ-ꓢꓴ ꓔꓬ ꓗꓪ ꓞꓲ ꓬꓰ ꓠꓹ ꓟ ꓤ ꓟꓶ ꓤ ꓥ ꓟ ꓬꓲ ꓐꓱ ꓶ ꓠꓽ ꓮꓽ ꓘꓶꓻ ꓫꓸ ꓟ ꓥ ꓡꓳ꓿ ꓬꓲ ꓠꓬ ꓬꓲ ꓓꓽ ꓟ ꓙꓵꓻ ꓢꓲ ꓥꓳ ꓡꓳꓸ ꓔ ꓟ ꓠꓬ ꓬꓲ ꓫꓸ ꓓꓴ ꓮꓽ ꓙꓵ ꓔꓯ ꓧꓪ ꓡꓰ ꓐ ꓡ ꓗꓷꓳ꓿ ꓡꓳꓹ ꓬꓰ ꓕꓯ ꓬꓲ ꓠꓬ ꓬꓰ-ꓢꓴ ꓬꓲ ꓐꓵ ꓛꓱꓽ ꓟꓶ ꓔꓯ ꓕꓲ ꓗꓷ ꓗꓸ ꓠꓯ ꓬꓲ ꓖꓳ ꓓꓱ ꓗꓪ 12 ꓘꓳꓼ ꓡꓱꓸ ꓠꓻ ꓔꓬ ꓟ ꓫꓵꓽ ꓜꓲ ꓓꓳ ꓠ ꓠꓬ ꓞꓼ ꓐꓰ ꓓꓻ ꓡꓰꓳ꓿ ꓕꓱ ꓟ ꓠꓬ ꓬꓲ ꓓꓽ ꓟ ꓙꓵꓻ ꓢꓲ ꓥꓳ ꓡꓳꓸ ꓔ ꓟ ꓑꓶꓸ ꓓꓴ ꓬꓲ ꓐꓱ ꓶ ꓬꓲꓼ ꓢ ꓓꓴ ꓮꓽ ꓙꓵ ꓠꓬ ꓧꓪ ꓡꓰ ꓗꓷ ꓟ ꓥ ꓡꓳ꓿ ꓠꓲꓹ ꓠꓵ ꓟ ꓬꓲꓼ ꓤ ꓠꓬꓲ ꓤ ꓐꓴ꓾ ꓪꓴꓽ ꓓꓰˍ ꓟ ꓙꓵꓻ ꓠꓲꓹ ꓥꓳ ꓡꓳꓸ ꓠꓲꓹ ꓠꓬ ꓫꓸ ꓙꓵ ꓟꓶ ꓙꓵ ꓓꓴ ꓮꓽ ꓙꓵ ꓔꓯ ꓗꓳ ꓘꓳ ꓙꓰ ꓐ ꓡ ꓡꓳ꓿ ꓣꓳ ꓥ ꓟꓲ ꓢꓲ ꓒꓽ ꓬꓲ ꓪꓽ ꓠꓬꓲˍ ꓟ ꓔꓯ ꓘꓳ ꓣꓴ ꓟꓶ ꓠꓹ ꓟ ꓐꓱ ꓶ ꓢꓲ ꓒꓽ ꓔꓯ ꓟꓬꓽ ꓠꓬꓲ ꓠꓶꓽ ꓙꓰ ꓢꓲ ꓣꓱꓽ ꓬꓯꓼ ꓣꓱꓽ ꓞꓹ ꓟ ꓣꓱꓽ ꓛꓰ ꓮꓽ ꓙꓵ ꓔꓯ ꓙꓵꓻ ꓠꓲꓹ ꓗꓪ ꓐꓰ ꓶꓼ ꓓꓰꓽ ꓪꓽ ꓘꓴ ꓓꓴ ꓬꓰ ꓡꓯ꓿ ꓮꓽ ꓙꓵ ꓢꓴ ꓧꓪ ꓧꓪ ꓔꓬ꓿